ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓽ ꓗꓪ ꓔꓬ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓕꓲ ꓠꓬꓲ ꓗꓪ ꓐ ꓙ ꓪ ꓠꓹ ꓔ ꓟ ꓬꓲ ꓕꓲ ꓟꓳ ꓔꓯ ꓧꓶ ꓔꓯ ꓢꓲ ꓙ ꓟꓳ ꓙ ꓩꓴ ꓡ ꓥꓳ꓿ ꓢꓲ ꓙꓰ ꓕꓳ ꓝꓲ ꓓꓱ ꓕꓽ ꓟ ꓘꓴ ꓓꓴ ꓞꓳ ꓚ ꓟꓲ ꓙꓵꓻ ꓠꓲꓹ ꓙꓵꓻ ꓒꓶꓽ ꓟ ꓟꓴ ꓖꓪ ꓡꓰ ꓫꓴ ꓐꓴ ꓥ ꓡꓳ꓿ ꓓ ꓪꓴ ꓠꓬꓲ ꓢꓲ ꓙꓰ ꓕꓳ ꓝꓲ ꓓꓱ ꓠꓬꓲ ꓢꓲ-ꓡꓲ-ꓬ ꓕꓲ ꓣꓳ ꓗꓪ ꓐꓰ ꓦ ꓢꓰ ꓪ ꓗꓷ ꓡ ꓥꓳ꓿ ꓬꓰ-ꓢꓴ ꓠꓬ ꓢꓯꓼ ꓟꓬ ꓐ ꓐ ꓥ ꓟ ꓠꓬꓲ ꓠꓬꓲ ꓗꓪ ꓠꓬ ꓢꓲ ꓒꓽ ꓬꓰ-ꓢꓴ ꓖꓶ ꓤ ꓟ ꓥꓪꓸ ꓐꓲ ꓐ ꓐ ꓔꓯ ꓐꓳ ꓡꓲ ꓗꓪ ꓛꓲ ꓤ ꓗꓷ ꓟ ꓞꓳ ꓜꓲ ꓓꓽ ꓟ ꓠꓬ ꓢꓲ ꓒꓽ ꓔꓯ ꓧꓪ ꓠꓹ ꓟ ꓢꓲ ꓒꓽ ꓔꓬ ꓟ ꓘꓹ ꓐꓲ ꓠꓴ ꓗꓪ ꓙꓰ ꓟ ꓙꓱ ꓥ ꓡꓳ꓿ ꓢꓲ ꓒꓽ ꓡꓰ ꓬꓲ ꓪꓽ ꓔꓯ ꓥꓪ ꓔꓯ ꓧꓪ ꓟ ꓠꓬ ꓢꓷꓸ ꓡꓰ ꓓꓴ ꓟꓳꓻ ꓖꓶ ꓠꓬꓲ ꓟꓽ ꓥ꓿ ꓑ ꓑ ꓤ ꓐꓳ ꓡꓰ ꓠꓬꓲ ꓥ ꓡꓳ ꓐꓰ ꓐꓰ ꓔ ꓡꓳ꓿ ꓬꓲ ꓪꓽ ꓠꓲꓹ ꓡꓶꓽ ꓙꓳˍ ꓟ ꓡꓰ ꓐꓰ ꓧꓪ ꓔ ꓟ ꓑ ꓑ ꓠꓬ ꓣꓳ ꓚꓲ ꓟ ꓟꓽ ꓥ꓿ ꓢꓲ ꓒꓽ ꓖꓶ ꓤ ꓡ ꓟ ꓔꓱꓹˍ ꓟ ꓑ ꓑ ꓠꓬ ꓕꓲ ꓞꓲꓼ ꓓꓲꓽ ꓐ ꓢꓯꓼ ꓟꓬ ꓔꓯ ꓪ ꓟꓶ ꓡ ꓟ ꓥ ꓡꓳ꓿ ꓬꓳ-ꓦ ꓕꓳ ꓶ 4 ꓕꓱ 14 ꓝꓲ ꓗꓪ ꓢ-ꓟ-ꓡꓲ ꓤ ꓟꓶ ꓤ ꓔꓯ ꓢꓲ ꓒꓽ ꓡꓰ ꓐꓰ ꓗꓷ ꓔ ꓟ ꓬꓲ ꓙꓰ ꓠꓬ ꓕꓲ ꓞꓲꓼ ꓓꓲꓽ ꓐ ꓢꓯꓼ ꓟꓬ ꓐꓰ ꓫꓱꓽˍ ꓡꓳ꓿ ꓕꓱ ꓑ ꓑ ꓐꓰ ꓐꓯˍ ꓟ ꓬꓲ ꓙꓰ ꓠꓬ ꓢꓲ ꓒꓽ ꓗꓳꓸ ꓓꓵꓽ ꓔꓬ ꓟ ꓣꓱꓽ ꓛꓰ ꓘꓳ ꓣꓴ ꓕꓯ ꓐꓹ ꓐ ꓪꓴ-ꓢ ꓡꓰ ꓕꓳ ꓠꓷꓼ ꓗꓷ ꓟ ꓠꓲꓹ ꓠꓴˍ ꓟ ꓤ ꓔꓬ ꓐꓰ ꓥ ꓡꓳ꓿ ꓬꓲ ꓪꓽ ꓥ ꓟꓲ ꓪꓴ-ꓢ ꓠꓲꓹ ꓡꓶꓽ ꓙꓳˍ ꓟ ꓡꓰ ꓐꓰ ꓪꓴ-ꓢ ꓟꓬꓱꓽ ꓬꓰ ꓠꓹ ꓟ ꓥꓪ ꓠꓴꓽ ꓮꓸ ꓫꓵ ꓬꓰ ꓠ ꓗꓹ ꓡ ꓐꓰ ꓠꓽ ꓠꓬꓲ ꓕꓯ ꓢꓲ ꓒꓽ ꓡꓰ ꓠꓴ ꓪꓽ ꓬꓰ ꓠꓲꓹ ꓟ ꓪꓴ-ꓢ ꓟꓬꓱꓽ ꓠꓬ ꓬꓲ ꓡꓰ ꓝꓲ ꓩꓴ ꓡ ꓢꓴ ꓖꓳ ꓕꓲ ꓣꓳ ꓔꓯ ꓙꓵꓻ ꓠꓲꓹ ꓟ ꓕꓱ ꓟ ꓥ ꓡꓳ ꓐꓰ ꓒꓳꓹ ꓖꓶ ꓔ ꓟ ꓥ ꓡꓳ꓿ ꓢꓲ ꓒꓽ ꓬꓰ-ꓢꓴ ꓬꓲ ꓚꓲ ꓛꓬ ꓠꓬ ꓪꓴ-ꓢ ꓬꓲ ꓐꓬꓱꓽ ꓐꓰ ꓟꓽ ꓗꓷ ꓢꓲ ꓢꓲ ꓒꓽ ꓠꓬ ꓣꓳ ꓕꓲ ꓣꓳ ꓛꓳ ꓕꓲ ꓣꓳ ꓔꓯ ꓙꓵꓻ ꓠꓹ ꓟ ꓡꓰ ꓟꓽ ꓞꓲ ꓙꓵꓻ ꓠꓲꓹ ꓔꓯ ꓛꓳ ꓠꓹ ꓟ ꓐꓰ ꓔ ꓡꓳ꓿ ꓢꓲ ꓒꓽ ꓬꓰ-ꓢꓴ ꓠꓬ ꓮꓽ ꓟ ꓥ ꓟ ꓑꓶꓸ ꓓꓴ ꓘꓳ ꓣꓴˍ ꓟ ꓡꓰ ꓟꓽ ꓥ꓿ ꓚꓲ ꓛꓬ ꓤꓶꓻ ꓗꓪ ꓪꓴ-ꓢ ꓐꓰ ꓘꓶꓽ ꓐꓰ ꓬꓲ ꓡꓰ ꓟꓽ ꓗꓷ ꓔ ꓟ ꓔꓱꓹˍ ꓟ ꓬꓲ ꓠꓲꓹ ꓟ ꓐꓰ ꓚꓲ ꓛꓬ ꓡꓰ ꓙꓱ ꓔ ꓟ ꓠꓬ ꓙꓵꓻ ꓠꓲꓹ ꓙꓱ ꓥ ꓡꓳ꓿ ꓕꓱ ꓟ ꓡꓰ ꓐꓰ ꓔꓱꓹˍ ꓟ ꓑ ꓑ ꓥ ꓟ ꓢꓲ ꓒꓽ ꓔꓯ ꓧꓪ ꓟꓳ ꓡ ꓥꓳ꓿ ꓢꓲ ꓒꓽ ꓠꓬ ꓮ ꓕꓯ ꓥ ꓟꓲ ꓖꓳ ꓡꓲ ꓟꓽ ꓓ ꓟ ꓜꓽ ꓓꓴ ꓑ ꓑ ꓥ ꓡꓳ꓿ ꓪꓴ-ꓢ ꓐꓰ ꓘꓶꓽ ꓓꓳꓽ ꓙ ꓔꓱꓹ ꓕ ꓟ ꓠꓬ ꓢꓲꓽ ꓫꓬ ꓖꓳ ꓓꓱ ꓑ ꓑ ꓠꓬ ꓦ ꓐꓱ ꓶ ꓜꓽ ꓓꓴ ꓥ ꓢꓲ ꓪꓽ ꓘꓴ ꓘꓶꓽ ꓠꓬ ꓣꓳ ꓙꓵꓻ ꓠꓲꓹ ꓐꓱ ꓶ ꓜꓽ ꓥ ꓡꓳ꓿ ꓣꓳ ꓪꓽ ꓘꓴˍ ꓕꓯ ꓪꓴ-ꓢ ꓠꓬ ꓣꓳ ꓙꓵꓻ ꓠꓲꓹ ꓔꓯ ꓢꓰꓼ ꓪꓽ ꓖꓶˍ ꓡꓳ ꓐꓰ ꓠꓬꓲ ꓠꓬꓲ ꓟ ꓢꓲ ꓫꓬ ꓕꓳ ꓗꓪ ꓐꓰ ꓢꓰꓼ ꓗꓷ ꓩꓴ ꓡ ꓥꓳ꓿ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓡꓯ ꓪꓴ-ꓢ ꓬꓲ ꓠꓲ ꓡꓶ ꓔꓯ ꓧꓶꓸ ꓕꓯ ꓧꓪ꓿ ꓧꓪ ꓢꓴ ꓠꓬ ꓧꓪ ꓟꓶˍ ꓥꓳ꓾ ꓓꓲ ꓢꓴ ꓠꓬ ꓓꓲ ꓟꓶˍ ꓥꓳ꓾ ꓗꓹ ꓘꓶꓽ ꓬꓲ ꓠꓴ ꓪꓽ ꓔꓯ ꓒꓴ ꓖꓶˍ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓬꓲ ꓔꓯ ꓓꓰꓽ ꓢꓴ ꓐꓴ ꓔꓯ ꓢꓲ ꓫꓬ ꓟ ꓦ ꓖꓶ ꓥꓳ꓿ ꓪꓴ-ꓢ ꓬꓲ ꓐꓯ ꓘꓶ ꓗꓪ ꓐꓳ ꓔ ꓡꓳ꓿ ꓗꓹ ꓘꓶꓽ ꓬꓲ ꓢꓴ ꓐꓴ ꓔꓯ ꓬꓲ ꓡꓲ ꓒꓴ ꓖꓶ ꓢꓲ ꓠꓬꓲ ꓬꓲ ꓠꓯ ꓗꓪ ꓥꓪ ꓦ ꓐꓲ ꓡꓲ ꓝꓲ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ꓦ ꓶ ꓤ ꓫꓱ ꓤ ꓔꓯ ꓧꓪ ꓟꓶ ꓢꓴ ꓐꓴ ꓠꓯ ꓗꓪ ꓢꓲ ꓡꓲ ꓗ ꓚ ꓟ ꓐꓲ ꓡꓶ ꓡꓰ ꓢꓲ ꓦ ꓗꓪ ꓶ ꓙꓳ ꓫꓱ ꓙꓳ ꓶ ꓤ ꓫꓱ ꓤ ꓚꓳ ꓟꓶ ꓮ ꓕꓯ ꓟꓲ ꓬꓲ ꓠꓯ ꓗꓪ ꓙꓳ ꓔꓬ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓘꓴ ꓜꓲ ꓞꓳ ꓚ ꓟꓲ ꓔꓯ ꓥꓯ ꓑꓳ ꓬꓲ ꓟꓲ ꓗꓪ ꓐꓰ ꓢꓲ ꓙ ꓟꓳ ꓙ ꓩꓴ ꓡ ꓥꓳ꓿ RV ꓡꓲ ꓢꓴ ꓢꓯꓼ ꓔꓯ ꓠ ꓡꓳꓸ ꓢꓲ ꓗꓷ ꓔꓬ ꓢꓴ ꓕꓲ ꓟꓵ ꓕꓲ ꓟꓽ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲ ꓗꓪ ꓐꓰ ꓔꓲ ꓒ ꓪꓸ ꓔꓲ ꓬꓳ-ꓦ ꓒꓳ-ꓡꓳ ꓠꓬꓲˍ ꓐꓰ ꓮꓳ-ꓓꓳ-ꓓꓳ ꓘꓴ ꓜꓲ ꓞꓳ ꓚꓱꓹ ꓥ ꓡꓳ꓿ 1999 ꓘꓳ ꓕꓯ ꓮꓳ-ꓓꓳ-ꓓꓳ ꓘꓴ ꓜꓲ ꓞꓳ ꓔꓯ ꓧꓳꓽ ꓪꓴꓸ ꓟꓴ ꓢꓴ ꓔꓲ ꓒ ꓓꓽ ꓐꓴ ꓠꓬ ꓔꓲ ꓒ ꓪꓸ ꓔꓲ ꓙꓳꓽ ꓑꓳꓸ ꓠꓬꓲꓽ ꓔꓯ ꓣꓳ-ꓟꓯ-ꓠꓲ-ꓬ ꓗꓴꓷꓼ ꓗꓪ ꓚꓳ ꓡ ꓠꓹ ꓟ ꓗꓹ ꓗꓽ ꓡ ꓠꓹ ꓟ ꓐꓱ ꓘꓴˍ ꓟ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪꓸ ꓔꓲ ꓙꓳꓽ ꓑꓳꓸ ꓠꓬ ꓮꓳ-ꓓꓳ-ꓓꓳ ꓘꓴ ꓜꓲ ꓞꓳ ꓗꓪ ꓚꓳ ꓡꓰ ꓠꓹ ꓟ ꓗꓹ ꓗꓽ ꓠꓹ ꓟ ꓐꓱ ꓓꓴꓽ ꓙꓽ ꓢꓰꓹ ꓗꓷꓳ꓿ ꓔꓲ ꓒ ꓪꓸ ꓔꓲ ꓙꓳꓽ ꓑꓳꓸ ꓠꓬꓲꓽ ꓮꓳ-ꓓꓳ-ꓓꓳ ꓘꓴ ꓜꓲ ꓞꓳ ꓗꓪ ꓚꓳ ꓡꓰˍ ꓟ ꓗꓹ ꓡꓰˍ ꓟ ꓚꓱꓹ ꓠꓬ ꓮꓳ-ꓓꓳ-ꓓꓳ ꓘꓴ ꓜꓲ ꓞꓳ ꓠꓬ ꓗ-ꓕꓳ-ꓡꓲ ꓘꓴ ꓜꓲ ꓞꓳ ꓘꓴꓽ ꓗꓪ ꓐꓰ 1540 ꓘꓳꓼ ꓕꓯ ꓗ-ꓕꓳ-ꓡꓲ ꓘꓴ ꓜꓲ ꓞꓳ ꓘꓴꓽ ꓗꓪ ꓐꓰ ꓦ ꓡꓰˍ ꓟ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪꓸ ꓔꓲ ꓙꓳꓽ ꓑꓳꓸ ꓠꓬꓲꓽ ꓮꓳ-ꓓꓳ-ꓓꓳ ꓘꓴ ꓜꓲ ꓞꓳ ꓗꓪ ꓗꓹ ꓡꓰˍ ꓟ ꓠꓬ ꓮꓽ ꓟꓬꓹ ꓛꓲ ꓪꓴꓽ ꓡꓳꓹ ꓬꓰˍ ꓟ ꓚ ꓟꓲꓽ ꓓꓽ ꓟ ꓕꓲ ꓟ ꓟꓲꓽ ꓥ ꓡꓳ꓿ ꓢꓷꓸ ꓠꓲꓹ ꓙꓳ ꓒ ꓐꓴ ꓡꓰ ꓔꓲ ꓒ ꓪꓸ ꓔꓲ ꓙꓳꓽ ꓑꓳꓸ ꓠꓬꓲꓽ ꓮꓳ-ꓓꓳ-ꓓꓳ ꓘꓴ ꓜꓲ ꓞꓳ ꓘꓴꓽ ꓗꓪ ꓗꓹ ꓡꓰˍ ꓟ ꓚꓱꓹ ꓠꓬ ꓟꓽ ꓪꓽ ꓡꓰ ꓧꓪꓽˍ ꓟ ꓘꓴ ꓜꓲ ꓞꓳ ꓠꓬꓲꓽ ꓟ ꓪꓽ ꓡꓰ ꓠꓹ ꓟ ꓐꓱ ꓢꓲ ꓡꓲ ꓟꓶ ꓠꓹ ꓟ ꓐꓱ ꓢꓯꓼ ꓕꓴ ꓚꓱꓹ ꓥ ꓡꓳ ꓐꓰ ꓚ ꓟꓲꓽ ꓕꓳ ꓶ ꓑꓶ ꓗꓪ ꓐꓳ ꓔ ꓟ ꓥ ꓡꓳ꓿ ꓔꓲ ꓒ ꓪꓸ ꓔꓲ ꓙꓳꓽ ꓑꓳꓸ ꓠꓬꓲꓽ ꓠꓬ ꓮꓳ-ꓓꓳ-ꓓꓳ ꓘꓴ ꓜꓲ ꓞꓳ ꓘꓴꓽ ꓗꓪ ꓐꓰ ꓔꓲ ꓒ ꓓꓽ ꓐꓴ ꓡꓰ ꓚꓳ ꓡ ꓠꓹ ꓟ ꓐꓱ ꓗꓹ ꓗꓽ ꓡ ꓠꓹ ꓟ ꓐꓱ ꓘꓴˍ ꓟ ꓪꓴꓸ ꓠꓬꓲ ꓮꓳ-ꓓꓳ-ꓓꓳ ꓘꓴ ꓜꓲ ꓞꓳ ꓗꓪ ꓐꓰ ꓙꓲ-ꓢꓴ ꓢꓲ ꓤ ꓮꓽ ꓟꓬꓹ ꓛꓲ ꓔꓬ ꓟ ꓗꓴꓷꓼ ꓕꓲ ꓗꓴꓷꓼ ꓥ ꓟ ꓬꓴ-ꓗꓷ-ꓣꓲ ꓗꓴꓷꓼ ꓗꓪ 2001 ꓘꓳꓼ ꓕꓯ ꓗꓹ ꓡꓰˍ ꓟ ꓚꓳ ꓡꓰˍ ꓟ ꓥ ꓡꓳ꓿ ꓔꓲ ꓒ ꓪꓸ ꓔꓲ ꓙꓳꓽ ꓑꓳꓸ ꓠꓬꓲꓽ ꓬꓴ-ꓗꓷ-ꓣꓲ ꓗꓴꓷꓼ ꓗꓪ 2001 ꓘꓳꓼ ꓕꓯ ꓛꓲ ꓡꓰˍ ꓟ ꓙꓵꓹ ꓕꓯ ꓔꓲ ꓒ ꓪꓸ ꓔꓲ ꓙꓳꓽ ꓑꓳꓸ ꓠꓬꓲꓽ ꓡꓰ ꓫꓸ ꓕꓱˍ ꓟ ꓫꓸ ꓕꓱ ꓘꓶꓽ ꓠꓬ ꓮꓽ ꓠꓱ ꓕꓯ ꓣꓳꓽ ꓠꓬ ꓟꓽ ꓪꓽ ꓡꓰ ꓧꓳ ꓟꓽ ꓫꓱꓹ ꓡꓰ ꓧꓳ ꓥ ꓟꓲ ꓮ ꓟꓶ ꓠꓬ ꓮ ꓬꓲꓼ ꓠꓬꓲ ꓤ ꓕꓲ ꓣꓳ ꓛꓳꓽ ꓕꓲ ꓣꓳ ꓠꓲꓹ ꓠꓴ ꓡꓯꓽ ꓧꓳ ꓢꓲ ꓠꓬꓲ ꓪꓽ ꓡꓰ ꓧꓳ ꓠꓹ ꓟ ꓔ ꓡꓯꓽ ꓧꓳ ꓠꓹ ꓟ ꓐꓱ ꓬꓲ ꓙꓵꓹ ꓛꓲ ꓡꓳ ꓐꓰ ꓔꓲ ꓒ ꓪꓸ ꓔꓲ ꓙꓳꓽ ꓑꓳꓸ ꓠꓬꓲꓽ ꓡꓰ ꓐꓯ ꓗꓷ ꓟ ꓥ ꓡꓳ꓿ ꓖꓳ ꓟ ꓡꓰ ꓟꓽ ꓞꓲ ꓔꓲ ꓒ ꓪꓸ ꓔꓲ ꓙꓳꓽ ꓑꓳꓸ ꓠꓬꓲꓽ ꓡꓰ ꓡ-ꓔꓲ ꓡꓲ ꓒꓲꓼ ꓮ ꓐꓲ ꓐꓯ-ꓜꓲ-ꓓꓲ ꓮꓽ ꓠꓱ ꓟ ꓡꓲ ꓒꓲꓼ ꓚꓱꓹ ꓔꓯ ꓟꓽ ꓫꓱꓹ ꓡꓰ ꓧꓳ ꓟꓽ ꓪꓽ ꓡꓰ ꓧꓳˍ ꓟ ꓔꓯ ꓮ ꓟꓶ ꓠꓬ ꓪꓽ ꓠꓹ ꓟ ꓐꓱ ꓢꓯꓼ ꓕꓴ ꓡꓯ ꓐꓰ ꓔꓲ ꓒ ꓪꓸ ꓔꓲ ꓙꓳꓽ ꓑꓳꓸ ꓠꓬꓲꓽ ꓡꓰ ꓐꓯ ꓗꓷ ꓟ ꓐꓯ ꓘꓶꓽ ꓥ ꓟꓲ ꓙꓳˍ ꓟ ꓥ ꓡꓳ꓿ 1988 ꓘꓳꓼ ꓕꓯ ꓔꓲ ꓒ ꓪꓸ ꓔꓲ ꓙꓳꓽ ꓑꓳꓸ ꓠꓬꓲꓽ ꓠꓬ ꓘꓴ ꓜꓲ ꓞꓳ ꓘꓴꓽ ꓗꓪ ꓮꓽ ꓟꓬꓹ ꓛꓲ ꓣ ꓚꓲˍ ꓟ ꓕꓳ ꓶ ꓔꓯ ꓐꓳ ꓑꓶ ꓐꓳ ꓛꓱ ꓢꓲ ꓠꓬꓲ ꓘꓴ ꓜꓲ ꓞꓳ ꓕꓲ ꓟ ꓡꓰ ꓕꓲ ꓟ ꓪꓽ ꓡꓰ ꓧꓳ ꓫꓱꓹ ꓡꓰ ꓧꓳ ꓠꓹ ꓟ ꓐꓱ ꓢꓯꓼ ꓕꓴ ꓠꓹ ꓟ ꓐꓱ ꓶ ꓕꓳ ꓶ ꓗꓪ ꓐꓳ ꓗꓷ ꓟ ꓐꓳ ꓛꓱ ꓗꓷ ꓟ ꓟꓲꓽ ꓥ ꓡꓳ꓿ ꓔꓲ ꓒ ꓪꓸ ꓓꓲ ꓙꓳꓽ ꓑꓳꓸ ꓠꓬꓲꓽ ꓠꓬ 2001 ꓘꓳꓼ ꓕꓯ ꓖꓡꓲ ꓗꓴꓷꓼ ꓗꓪ ꓗꓽ ꓡꓰ ꓢꓲ ꓠꓬꓲ ꓮꓳ ꓓꓳ ꓓꓻ ꓘꓴ ꓜꓲ ꓞꓳ ꓐꓰ ꓗ-ꓕꓳ-ꓡꓲ ꓘꓴ ꓜꓲ ꓞꓳ ꓠꓬ 1291 ꓘꓳꓼ ꓟꓽ ꓪꓽ ꓡꓲꓽ ꓧꓳ ꓟꓽ ꓫꓱꓸ ꓡꓲꓽ ꓧꓳˍ ꓟ ꓟꓶꓽ ꓡꓰ ꓠꓹ ꓟ ꓐꓱ ꓶ ꓢꓯꓼ ꓕꓴ ꓢꓴ ꓔꓲ ꓒ ꓪꓸ ꓓꓲ ꓕꓲ ꓪꓽˍ ꓟꓲ ꓥ ꓡꓳ꓿ ꓔꓲ ꓒ ꓪꓸ ꓓꓲ ꓙꓳꓽ ꓑꓳꓸ ꓠꓬꓲꓽ ꓠꓬ ꓮꓳ ꓓꓳ ꓓꓻ ꓘꓴ ꓜꓲ ꓞꓳ ꓘꓴ ꓗꓪ ꓐꓰ ꓔꓲ ꓒ ꓓꓽ ꓕꓲ ꓣꓳ ꓥ ꓟ ꓮꓸ-ꓛꓲ-ꓐꓲ-ꓫꓳ ꓘꓲ-ꓢꓲ-ꓔꓳ-ꓡꓯꓸ ꓐꓰ 30 ꓦꓶ ꓜꓲ ꓡꓯꓽ ꓧꓳ ꓢꓲ ꓠꓬꓲ ꓫꓸ ꓕꓱ ꓗꓷ ꓟ ꓟꓲꓽ ꓥ ꓡꓳ꓿ ꓔꓲ ꓒ ꓪꓸ ꓓꓲ ꓙꓳꓽ ꓑꓳꓸ ꓠꓬꓲꓽˍ ꓐꓰ ꓮꓳ ꓓꓳ ꓓꓻ ꓘꓴ ꓜꓲ ꓞꓳ ꓘꓴ ꓗꓪ ꓐꓰ ꓔꓲ ꓒ ꓓꓽ ꓥ ꓟ ꓮꓸ-ꓛꓲ-ꓐꓲ-ꓫꓳ ꓘꓲ-ꓢꓲ-ꓔꓳ-ꓡꓯꓸ ꓔꓲ ꓒ ꓪꓸ ꓓꓲ ꓐꓰ ꓙꓲ ꓡꓯꓽ ꓧꓳˍ ꓕꓯ ꓫꓸ ꓕꓱ ꓖꓶˍ ꓟ ꓫꓸ ꓕꓱ ꓘꓶꓽ ꓠꓬ ꓗ-ꓕꓳ-ꓡꓲ ꓘꓴ ꓜꓲ ꓞꓳ ꓠꓬ ꓮꓳ ꓓꓳ ꓓꓻ ꓘꓴ ꓜꓲ ꓞꓳ ꓔꓯ ꓠꓻ ꓡꓰ ꓠꓹ ꓟ ꓐꓱ ꓶ ꓕꓳ ꓶ ꓐꓳ ꓛꓱˍ ꓟ ꓐꓰ ꓖꓳ ꓟ ꓡꓰ ꓟꓽ ꓞꓲ꓿ ꓗ-ꓕꓳ-ꓡꓲ ꓘꓴ ꓜꓲ ꓞꓳ ꓠꓬ ꓮꓳ ꓓꓳ ꓓꓻ ꓘꓴ ꓜꓲ ꓞꓳ ꓔꓯ ꓮꓽ ꓟꓬꓹ ꓛꓲ ꓥꓳꓽ ꓡꓰˍ ꓟ ꓚꓱꓹ ꓔꓯ ꓕꓳ ꓶ ꓝꓲꓸ 13 ꓝꓲꓸ ꓐꓳ ꓢꓲ ꓠꓬꓲ ꓐꓯ ꓟꓸ ꓖꓶˍ ꓟ ꓥ ꓡꓳ꓿ ꓖꓳ ꓟ ꓡꓰ ꓟꓽ ꓞꓲ꓿ 1204 ꓘꓳꓼ ꓕꓯ ꓢꓲ ꓡꓲ ꓧꓪ ꓟ ꓓꓶꓽ ꓡꓲ ꓧꓪ ꓟ ꓙꓵꓻ ꓗꓪ ꓗꓳ-ꓢꓲ-ꓔꓯ-ꓔꓲ-ꓠꓳ-ꓐ ꓪꓽ ꓘꓴ ꓠꓬꓲ ꓓꓽ ꓟ ꓔꓯ ꓛꓬꓻ ꓗꓷ ꓟ ꓔꓯ ꓥ ꓟꓲ ꓐꓯ ꓟꓸ ꓖꓶˍ ꓟ ꓥ ꓡꓳ꓿ ꓮꓳ ꓓꓳ ꓓꓻ ꓘꓴ ꓜꓲ ꓞꓳ ꓘꓴ ꓗꓪ ꓐꓰ ꓔꓲ ꓒ ꓓꓽ ꓥ ꓟ ꓘꓲ-ꓢꓲ-ꓔꓳ-ꓡꓯꓸ ꓠꓬ ꓗ-ꓕꓳ-ꓡꓲ ꓘꓴ ꓜꓲ ꓞꓳ ꓡꓰ ꓬꓰ ꓗꓷ ꓟ ꓥꓳꓽ ꓡꓰˍ ꓟ ꓚꓱꓹ ꓮꓽ ꓟꓬꓹ ꓫꓵꓽ ꓔꓯ ꓥꓪ ꓠꓴꓽ ꓘꓴ ꓜꓲ ꓞꓳ ꓔꓯ ꓖꓶ ꓬꓲꓼ ꓡ ꓟ ꓫꓸ ꓕꓱ ꓘꓶꓽ ꓔꓯ ꓥ ꓟꓲ ꓟꓽ ꓑ ꓙꓽˍ ꓐꓰ ꓐꓯ ꓟꓸ ꓖꓶˍ ꓟ ꓥ ꓡꓳ꓿ ꓖꓳ ꓕꓯ ꓔꓲ ꓒ ꓪꓸ ꓓꓲ ꓙꓳꓽ ꓑꓳꓸ ꓠꓬꓲꓽ ꓡꓰ ꓫꓸ ꓕꓱ ꓖꓶˍ ꓟ ꓫꓸ ꓕꓱ ꓘꓶꓽ ꓠꓬ ꓮꓽ ꓠꓱ ꓕꓯ ꓗ-ꓕꓳ-ꓡꓲ ꓘꓴ ꓜꓲ ꓞꓳ ꓘꓴ ꓗꓪ ꓐꓰ ꓙꓲ-ꓢꓴ ꓢꓲꓽ ꓤ ꓐꓴ ꓠꓬ ꓠꓴ ꓪꓽ ꓔꓯ ꓮꓽ ꓟꓬꓹ ꓛꓲ ꓥꓳꓽ ꓡꓰˍ ꓟ ꓛꓬꓻ ꓡꓰˍ ꓟ ꓝꓴꓲ ꓥ ꓟꓲ ꓙꓳˍ ꓟ ꓥ ꓡꓳ꓿ ꓮꓽ ꓠꓱ ꓕꓯ ꓬꓲꓻ ꓛ ꓡꓰˍ ꓟ ꓬꓲꓻ ꓥꓳꓽ ꓡꓰˍ ꓟ ꓝꓴꓲ ꓔꓯ ꓢꓲ ꓒꓽ ꓬꓰ-ꓢꓴ ꓙꓲ-ꓢꓴ ꓡꓰ ꓗ ꓖꓶ ꓡ ꓠꓹ ꓟ ꓥꓪ ꓓꓰꓽˍ ꓥꓳ ꓐꓰ ꓔꓲ ꓒ ꓪꓸ ꓓꓲ ꓙꓳꓽ ꓑꓳꓸ ꓠꓬꓲꓽ ꓡꓰ ꓮꓳ ꓓꓳ ꓓꓻ ꓘꓴ ꓜꓲ ꓞꓳ ꓘꓴ ꓗꓪ ꓐꓰ ꓔꓲ ꓒ ꓓꓽ ꓔꓯ ꓐꓯ ꓖꓶˍ ꓟ ꓥ ꓡꓳ꓿ ꓖꓳ ꓕꓯ ꓮꓳ ꓓꓳ ꓓꓻ ꓘꓴ ꓜꓲ ꓞꓳ ꓘꓴ ꓗꓪ ꓐꓰ ꓔꓲ ꓒ ꓓꓽ ꓠꓬ ꓮꓽ ꓟꓬꓹ ꓛꓲ ꓗꓹ ꓛꓲ ꓢꓲ ꓠꓬꓲ ꓡꓯꓼ ꓗꓪ ꓓꓶꓽˍ ꓟ ꓟꓲꓽ ꓥ ꓡꓳ꓿ ꓔꓲ ꓒ ꓪꓸ ꓓꓲ ꓙꓳꓽ ꓑꓳꓸ ꓠꓬꓲꓽ ꓐꓰ ꓮꓳ ꓓꓳ ꓓꓻ ꓘꓴ ꓜꓲ ꓞꓳ ꓘꓴ ꓗꓪ ꓐꓰ ꓔꓲ ꓒ ꓓꓽ ꓐꓴ ꓠꓬꓲꓽ ꓣꓳ ꓠꓬ ꓢꓲ ꓓꓴ ꓒꓳ-ꓡꓳ ꓪꓴ-ꓢ ꓐꓯ ꓘꓶ ꓶꓼ ꓓꓳ ꓫꓱꓹ ꓓꓳ ꓚˍ ꓟ ꓬꓲ ꓔꓶꓸ ꓗꓪ ꓪꓽ ꓡꓯꓽ ꓧꓳ ꓢꓲ ꓠꓬꓲ ꓕꓳ ꓶ ꓕꓲ ꓛꓬ ꓥ ꓟꓲ ꓐꓳ ꓗꓷ ꓟ ꓟꓲꓽ ꓥ ꓡꓳ꓿ ꓔꓲ ꓒ ꓪꓸ ꓓꓲ ꓙꓳꓽ ꓑꓳꓸ ꓠꓬꓲꓽ ꓐꓰ ꓮꓳ ꓓꓳ ꓓꓻ ꓘꓴ ꓜꓲ ꓞꓳ ꓘꓴ ꓗꓪ ꓐꓰ ꓔꓲ ꓒ ꓓꓽ ꓐꓴ ꓠꓬꓲꓽ ꓣꓳ ꓠꓬ ꓮ ꓟꓶ ꓗꓪ ꓐꓰ ꓘꓴ ꓜꓲ ꓞꓳ ꓠꓬꓲꓽ ꓟ ꓠꓬ ꓕꓲ ꓣꓳ ꓛꓳꓽ ꓕꓲ ꓣꓳ ꓪꓽ ꓡꓯꓽ ꓧꓳ ꓢꓲ ꓠꓬꓲ ꓘꓴ ꓜꓲ ꓞꓳ ꓘꓴ ꓗꓪ ꓔꓬ ꓟ ꓙꓲ-ꓢꓴ ꓢꓲ ꓤ ꓐꓴ ꓔꓯ ꓦ ꓕꓲ ꓒꓳꓹ ꓗꓪ ꓪꓴꓽ ꓟꓴ ꓡ ꓠꓹ ꓟ ꓐꓱ ꓶ ꓢꓯꓼ ꓕꓴ ꓙꓲ ꓡꓯ ꓐꓰ ꓖꓳ ꓟ ꓡꓰ ꓟꓽ ꓞꓲ ꓮ ꓠꓱ ꓕꓯ ꓬꓲ ꓥꓳꓽ ꓡꓰˍ ꓟ ꓬꓲ ꓛ ꓡꓰˍ ꓟ ꓝꓴꓲ ꓔꓯ ꓥ ꓟꓲ ꓖ ꓖꓶ ꓡꓯꓽ ꓘꓳ ꓢꓲ ꓠꓬꓲ ꓕꓲ ꓣꓳ ꓛꓳꓽ ꓕꓲ ꓣꓳ ꓮꓸ ꓬꓲꓼ ꓠꓬꓲ ꓤ ꓕꓲ ꓣꓳˍ ꓡꓰ ꓐꓰ ꓠꓲꓹ ꓠꓴ ꓡꓯꓽ ꓘꓳ ꓠꓹ ꓟ ꓐꓱ ꓶ ꓕꓳ ꓶ ꓗꓪ ꓐꓳ ꓔꓲ ꓗꓸ ꓟ ꓟꓲꓽ ꓥ ꓡꓳ꓿ ꓔꓲ ꓒ ꓪꓸ ꓓꓲ ꓙꓴꓽ ꓑꓳꓸ ꓠꓬꓲꓽ ꓠꓬ ꓮꓽ ꓟꓬꓹ ꓛꓲ ꓢꓯꓼ ꓕꓴ ꓢꓲ ꓙꓲ-ꓢꓴ ꓢꓲ ꓤ ꓐꓴ ꓪꓽ ꓡꓯꓽ ꓘꓳ ꓛꓱꓹ ꓡꓯꓽ ꓘꓳ ꓠꓹ ꓟ ꓐꓱ ꓶ ꓮꓽ ꓟꓬꓹ ꓛꓲ ꓢꓯꓼ ꓕꓴ ꓢꓴ ꓔꓲ ꓒ ꓪꓸ ꓓꓲ ꓕꓲ ꓪꓽ ꓟꓲꓽ ꓥ ꓡꓳ꓿ ꓕꓱ ꓟ ꓠꓬ ꓘꓴ ꓞꓳ ꓚ ꓟꓲꓽ ꓗꓪ ꓐꓰ 1999 ꓘꓳ ꓕꓯ ꓔꓲ ꓒ ꓪꓸ ꓓꓲ ꓙꓴꓽ ꓑꓳꓸ ꓠꓬꓲꓽ ꓐꓰ ꓮꓳ ꓓꓳ ꓓꓸ ꓘꓴ ꓜꓲ ꓞꓳ ꓗꓪ ꓐꓰ ꓔꓲ ꓒ ꓓꓽ ꓐꓴ ꓜꓲ ꓡꓯꓽ ꓘꓳˍ ꓟ ꓚꓱꓹ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿ ꓕꓱ ꓕꓲ ꓑ ꓥ ꓟꓲ ꓙꓵꓻ ꓠꓲꓹ ꓙꓱ ꓒꓴˍ ꓟ ꓔꓲ ꓥꓯ ꓔꓲ ꓒ ꓚꓳ ꓤ ꓛꓳ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓥ ꓡ꓿ ꓪꓴ-ꓢ ꓠꓬ ꓟꓲ ꓠꓯ ꓐꓰ ꓞꓳ ꓤ ꓔꓯ ꓚꓰꓼ ꓕꓯ ꓠꓬ ꓬꓲ ꓔꓶ ꓙꓱꓽ ꓮꓸ ꓫꓵ ꓙꓳ ꓡ꓾ ꓬꓲ ꓬꓲ ꓢꓲ ꓙꓳ ꓙꓳ ꓡꓰ ꓬꓲ ꓚꓰꓼ ꓔ ꓡ ꓐꓯ ꓟ ꓔꓯ ꓐꓯ ꓟꓴ ꓖꓶ ꓠꓲꓹ ꓫꓵˍ ꓡꓳ ꓥ ꓡꓳ꓿ ꓪꓴ-ꓢ ꓠꓬ ꓟꓲ ꓠꓯ ꓐꓰ ꓞꓳ ꓤ ꓔꓯ ꓚꓰꓼ ꓕꓯ ꓠꓬ ꓬꓲ ꓔꓶ ꓙꓱꓽ ꓕꓲ ꓟ ꓗꓶꓸ ꓔ ꓡꓳ꓿ ꓬꓲ ꓬꓲ ꓢꓲ ꓕꓲ ꓟ ꓛꓬ ꓦꓲ ꓔ ꓡꓳ꓿ ꓣꓳ ꓡꓳ ꓖꓪ ꓕꓯ ꓗꓽ ꓠꓯꓹ ꓕꓯ ꓐꓳ ꓡꓳ ꓑꓰ ꓡꓳ ꓡꓳ ꓖꓪ ꓕꓯ ꓬꓲ ꓙꓵꓽ ꓗ ꓔꓶ ꓔ ꓢꓲ ꓠꓬꓲ ꓡꓳ ꓖꓪ ꓟ ꓡꓰ ꓐꓰ ꓗꓽ ꓠꓯꓹ ꓟ ꓡꓰ ꓐꓰ ꓮꓸ ꓫꓵ ꓮ ꓡꓲ ꓗꓪ ꓡꓳ ꓖꓪ ꓓꓴ ꓮꓸ ꓫꓵ ꓬꓰ ꓥ ꓟꓲ ꓬꓲ ꓗ ꓚꓵ ꓬꓲ ꓙꓵꓽ ꓗ ꓔꓶ ꓢꓲ ꓠꓬꓲ ꓡꓰ ꓣꓳ ꓗꓽ ꓠꓯꓹ ꓡꓳ ꓡꓳ ꓖꓪ ꓡꓳ꓿ ꓖꓳ ꓡꓱ ꓬꓰ ꓢꓲ ꓡꓰ ꓣꓳ ꓗ ꓞꓲꓹ ꓡꓳ꓿ ꓬꓲ ꓙꓵꓽ ꓗ ꓟꓽ ꓔꓶ ꓔꓶ ꓐꓰ ꓠꓬ ꓮꓸ ꓫꓵˍ ꓟꓲ ꓗꓽ ꓠꓯꓹ ꓟꓽ ꓠ ꓡꓳ ꓖꓪ ꓟꓽ ꓠ꓿ ꓕꓯ ꓟ ꓡꓰ ꓐꓰ ꓪꓴ-ꓢ ꓠꓬ ꓟꓲ ꓠꓯ ꓔꓯ ꓚꓰꓼ ꓕꓯ ꓬꓲ ꓠꓬ ꓬꓲ ꓙꓵꓽ ꓗ ꓕꓲ ꓟ ꓔꓶ ꓔ ꓡꓳ꓿ ꓣꓳ ꓮꓽ ꓙꓵ ꓠꓬ ꓙꓵꓽ ꓗ ꓖꓳ ꓟ ꓠꓯꓸ ꓘꓳꓽ ꓗꓪ ꓞꓳ ꓙꓳˍ ꓕꓯ ꓙꓵꓽ ꓗ ꓖꓳ ꓟ ꓘꓳꓽ ꓠꓯꓸ ꓘꓳꓽ ꓗꓪ ꓞꓳ ꓫꓬꓹ ꓕꓯ ꓠꓬ ꓗ ꓞꓲꓹ ꓟ ꓐꓲ ꓡ ꓡꓳ꓿ ꓙꓵꓽ ꓗ ꓖꓳ ꓟ ꓠꓬ ꓮꓸ ꓫꓵ ꓥ ꓡ ꓠꓱ ꓠꓲꓹ ꓥ ꓡꓳ꓿ ꓪꓴ-ꓢ ꓠꓬ ꓟꓲ ꓠꓯ ꓔꓯ ꓥ ꓟꓲ ꓞꓳ ꓤ ꓔꓯ ꓥ ꓟꓲ ꓠꓱ ꓠꓲꓹ ꓠꓯꓸ ꓘꓳꓽ ꓗꓪ ꓐꓰ ꓚꓰꓼ ꓔ ꓟ ꓑꓶꓸ ꓓꓴ ꓞꓳ ꓤ ꓮꓽ ꓙꓵ ꓠꓬ ꓠꓱ ꓠꓲꓹ ꓖꓳ ꓟ ꓠꓯꓸ ꓘꓳꓽ ꓗꓪ ꓞꓳ ꓫꓬꓹ ꓕꓯ ꓠꓲꓹ ꓘꓪꓽ ꓫꓵˍ ꓟ ꓗꓹ ꓞꓲꓹ ꓟ ꓡꓰ ꓐꓲ ꓡꓰ ꓡꓰˍ ꓡꓳ꓿ ꓪꓴ-ꓢ ꓠꓬ ꓠꓴ ꓔꓯ ꓠꓲꓹ ꓠꓵˍ ꓡꓳ꓿ ꓕꓳ ꓶ ꓐꓳ ꓒ ꓙꓳ ꓦꓲ-ꓠꓲ-ꓣꓲ ꓠꓲ-ꓟꓯ ꓕꓲ ꓡꓰ ꓐꓳ ꓔ ꓡꓳ꓿ ꓕꓲ ꓫꓵꓽ ꓫꓵꓽ ꓬꓲ ꓠꓹ ꓟ ꓐꓱ ꓶ ꓥ ꓠꓬ ꓕꓲ ꓫꓵꓽ ꓫꓵꓽ ꓒꓬꓱꓼ ꓡ ꓠꓹ ꓟ ꓐꓱ ꓶ ꓮꓽ ꓟ ꓔꓯ ꓥ ꓟꓲ ꓪꓴ-ꓢ ꓟꓽ ꓚꓰꓼ ꓔ꓾ ꓥꓪ ꓔꓯ ꓡꓰ ꓚꓰꓼ ꓔ ꓡꓳ꓿ ꓥꓪ ꓔꓯ ꓕꓱ ꓕꓲ ꓘꓳ ꓕꓱ ꓡꓱ ꓔꓶꓸ ꓕꓱ ꓡꓱ ꓫꓵꓽ ꓬꓰ ꓠꓹ ꓟ ꓐꓱ ꓶ ꓪꓴ-ꓢ ꓠꓬ ꓥꓪ ꓔꓯ ꓬꓲ ꓢꓲ ꓙꓳ ꓡꓰ ꓐꓰ ꓚꓰꓼ ꓔ ꓡꓳ꓿ ꓥꓪ ꓠꓬ ꓫꓸ ꓙꓵˍ ꓥ ꓟꓲ ꓥꓪ ꓠꓬ ꓙꓳ ꓢ ꓥ ꓟꓲ ꓠꓱꓸ ꓐꓯꓼ ꓞꓳ ꓤ ꓥꓪ ꓔꓯ ꓟꓽ ꓠꓲꓹ ꓠꓵ ꓥ ꓟꓲ ꓥꓪ ꓔꓯ ꓟꓽ ꓒꓵꓽ ꓥ ꓟꓲ ꓪꓴ-ꓢ ꓠꓬ ꓥꓪ ꓔꓯ ꓢꓷꓸ ꓢꓲ ꓠꓬꓲ ꓥꓪ ꓔꓯ ꓬꓲ ꓟꓬꓱ ꓗꓪ ꓐꓰ ꓘꓳ ꓔ ꓡꓳ ꓐꓰ ꓬꓲ ꓡꓰ ꓐꓳ ꓔ ꓡꓳ꓿ ꓥ ꓡꓳ ꓬꓲꓼ ꓤ ꓠꓬꓲ ꓤ ꓐꓴ꓾ ꓪꓴ-ꓢ ꓠꓬ ꓠꓴ ꓔꓯ ꓚꓰꓼ ꓔ ꓡꓳ꓿ ꓠꓴ ꓔꓯ ꓮ ꓟꓶ ꓠꓴ ꓔꓬ ꓗꓴ ꓗꓪ ꓔꓬ ꓠꓹ ꓟ ꓞꓳ ꓫꓱꓽ ꓠꓹ ꓟ ꓕꓱ ꓕꓲ ꓙꓱ ꓕꓱ ꓕꓲ ꓑꓹ ꓗꓪ ꓕꓱ ꓕꓲ ꓣꓳ ꓐꓰ ꓕꓲ ꓡꓰ ꓔꓬ ꓠꓹ ꓟ ꓐꓱ ꓶ ꓪꓴ-ꓢ ꓠꓬ ꓠꓴ ꓔꓯ ꓡꓰ ꓢꓲ ꓔ ꓡꓳ꓿ ꓠꓴ ꓬꓲ ꓔꓶꓸ ꓕꓲ ꓔꓶꓸ ꓗꓪ ꓮ ꓡꓲ ꓟ ꓮꓽ ꓟ ꓥ ꓟꓲ ꓠꓴ ꓔꓬ ꓗꓴ ꓗꓪ ꓙꓰ ꓟꓽ ꓐ ꓡ꓿ ꓠꓴ ꓬꓰ ꓫꓱꓽ ꓟꓬꓱꓽ ꓔꓯ ꓬꓰ ꓟꓽ ꓐ ꓡ꓿ ꓕꓱ ꓟ ꓠꓬ ꓪꓴ-ꓢ ꓬꓲ ꓔꓶ ꓙꓱꓼ ꓥ ꓡꓳ꓿ ꓖꓳ ꓡꓱ ꓠꓬꓲ ꓪꓴ-ꓢ ꓐꓯ ꓟ ꓠꓬ ꓮꓽ ꓟ ꓥ ꓡ ꓥ ꓡꓳ꓿ ꓬꓲꓼ ꓤ ꓠꓬꓲ ꓤ ꓐꓴ꓾ ꓪꓴ-ꓢ ꓐꓯ ꓟ ꓠꓬ ꓮꓸ ꓫꓵ ꓔꓯ ꓥ ꓟꓲ ꓚꓰꓼ ꓔ ꓢꓴ ꓟꓳꓻ ꓓ ꓟ ꓐꓰ ꓟꓳꓻ ꓟꓽ ꓓ ꓟ ꓟꓬꓱꓽ ꓚꓰꓼ ꓟꓶ ꓚꓰꓼ ꓢꓴꓽ ꓢꓷꓸ ꓘꓴˍ ꓟ ꓢꓷꓸ ꓐ ꓡ ꓟ ꓢꓷꓸ ꓟꓽ ꓐ ꓡ ꓟ ꓮꓽ ꓙꓵ ꓔꓯ ꓚꓰꓼ ꓢꓴ ꓥ ꓡꓳ꓿ ꓬꓲ ꓠꓬ ꓕꓱ ꓡꓱ ꓐꓰ ꓚꓰꓼ ꓢꓲ ꓠꓬꓲ ꓠꓴ ꓮꓽ ꓟꓳꓸ ꓟꓳꓻ ꓗꓪ ꓔꓬ ꓢꓲ ꓠꓬꓲ ꓣꓳ ꓔꓯ ꓝꓴꓲ ꓮ ꓡꓲ ꓐꓰ ꓬꓰ ꓡ ꓐꓰ ꓡꓳꓸ ꓠꓬꓲ ꓔꓬ ꓢꓴ ꓟꓽ ꓥ꓿ ꓬꓲ ꓠꓬ ꓕꓲ ꓠꓬꓲ ꓡꓰ ꓕꓲ ꓠꓬꓲ ꓠꓴ ꓒ ꓕꓲ ꓗꓪ ꓞꓳ ꓜꓴꓻ ꓔꓬ ꓢꓲ ꓠꓬꓲ ꓠꓴ ꓐꓰ ꓕꓲ ꓡꓰ ꓔꓬ ꓡꓳ꓿ ꓠꓴ ꓐꓰ ꓕꓲ ꓡꓰ ꓠꓴ ꓔꓯ ꓠꓬꓲ ꓙ ꓡꓳꓸ ꓙ ꓔꓬ ꓡꓳ꓿ ꓠꓬꓲꓽ ꓬꓲꓻ ꓙ ꓔꓬ ꓡꓳ꓿ ꓕꓱ ꓟ ꓠꓬ ꓪꓴ-ꓢ ꓥ ꓡꓳ꓿ ꓪꓴ-ꓢ ꓠꓬ ꓕꓱ ꓡꓱ ꓫꓵꓽ ꓪꓴ-ꓢ ꓥ ꓡꓳ꓿ ꓖꓳ ꓡꓱ ꓠꓬꓲ ꓠꓴ ꓠꓬ ꓬꓲ ꓔꓯ ꓙꓵꓻ ꓬꓲ ꓔꓯ ꓠꓲꓹ ꓠꓵ ꓕꓲ ꓗ ꓠꓴ ꓠꓬ ꓙꓳ ꓢ ꓙꓰˍ ꓟ ꓙꓽ ꓢ ꓙꓰˍ ꓟ ꓞꓳ ꓤ ꓒꓬꓱꓼ ꓡ ꓡꓳ꓿ ꓖꓳ ꓡꓱ ꓠꓬꓲ ꓬꓲꓼ ꓤ ꓠꓬꓲ ꓤ ꓐꓴ꓾ ꓪꓴ-ꓢ ꓐꓯ ꓟ ꓣꓳ ꓔꓯ ꓚꓰꓼ ꓔ ꓟ ꓠꓬ ꓠꓵꓻ ꓠꓲꓹ ꓑꓶꓸ ꓓꓴ ꓥ ꓐꓯ ꓟ ꓔꓯ ꓙꓽ ꓜꓲꓼ ꓢꓲ ꓠꓬꓲ ꓬꓲ ꓔꓯ ꓙꓵꓻ ꓡꓯ꓾ ꓬꓲ ꓔꓯ ꓠꓲꓹ ꓠꓵ ꓡꓯ꓿ ꓬꓲ ꓠꓬꓲ ꓐꓯ ꓟꓴ ꓖꓶ ꓗꓷ ꓟ ꓠꓬ ꓓꓴ ꓗꓸ ꓐꓰ ꓐꓯ ꓔ ꓟ ꓘꓴ ꓜꓲ ꓞꓳ ꓗꓪ ꓐꓰ ꓞꓳ ꓡꓯꓸ ꓣꓴ ꓐꓴ ꓔꓯ ꓟꓸ ꓖꓶˍ ꓟ ꓪꓴ-ꓢ ꓐꓯ ꓘꓶ ꓗꓪ ꓐꓰ ꓥ ꓡꓳ꓿ ꓮꓽ ꓙꓵ ꓢꓴ ꓢ ꓟꓳ꓿ ꓕꓲ ꓙꓳ ꓐ ꓠꓬꓲ ꓟꓴꓽ ꓖꓪ ꓡꓱ ꓫꓴ ꓒꓴ ꓖꓶˍ ꓟ ꓬꓲ ꓙꓰ ꓥ ꓡꓳ꓿ ꓥꓪ ꓠꓴ ꓮ ꓪꓰ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓱ ꓫꓴ ꓔꓯ ꓠꓽ ꓠꓽ ꓘꓳ ꓙꓲ ꓓꓴ ꓬꓰ ꓡꓯ꓿ ꓮꓽ ꓙꓵ ꓢꓴ ꓧꓪ ꓧꓪ ꓔꓬ꓿ꓢꓲ ꓒꓽ ꓬꓰ ꓡ ꓟ ꓬꓰ ꓠꓬꓲ ꓞꓳ ꓘꓪ ꓡꓰ ꓐꓲ ꓡ ꓥꓳ꓿ ꓬꓰ ꓠꓬꓲ ꓬꓲ ꓙꓵꓻ ꓔꓯ ꓮ ꓟ ꓟꓲ ꓟꓽ ꓢꓲ ꓟꓴꓽ ꓗꓪ ꓝꓲ ꓓꓴ ꓟꓲ ꓟꓽ ꓢꓲ ꓡ ꓞꓳ ꓮ ꓐꓬ ꓟꓲ ꓟꓽ ꓢꓲ ꓟꓴꓽ ꓗꓪ ꓗꓪ ꓟ ꓥꓪ ꓐꓹ ꓐ ꓡꓲ ꓢꓬ ꓡꓳ꓿ ꓟꓳꓻ ꓡꓳ ꓡ ꓟ ꓢꓲ ꓢ ꓗꓪ ꓡ ꓟ ꓢꓲ ꓠꓯ ꓠꓯ ꓟꓶ ꓘꓶ ꓡ ꓟ ꓢꓲ ꓗꓪ ꓚꓵ ꓐꓲ ꓞꓳ ꓢꓲ ꓬꓲ ꓢꓲ ꓪꓽ ꓗꓴ ꓬꓰ ꓠꓬꓲ ꓬꓲ ꓙꓵ ꓔꓯ ꓮ ꓟ ꓟꓲ ꓢꓲ ꓟ ꓐ ꓡ꓿ ꓢꓲ ꓒ ꓝꓮꓲ ꓕꓲ ꓧꓪ ꓡ ꓕꓯ ꓐꓬꓱ ꓡꓱ ꓡꓱ ꓐꓲ ꓡ ꓥꓳ꓿ ꓢꓲ ꓫꓬ ꓢꓴ ꓐꓴ ꓠꓬ ꓬꓲ ꓑꓬꓱ ꓑꓶ ꓡꓬ ꓥꓳ꓿ ꓗ ꓛꓲ ꓠꓬꓲ ꓐꓲ ꓫꓱ ꓖꓶ ꓑꓬ ꓢꓲ ꓒ ꓬꓰ-ꓢꓴ ꓐꓲ ꓕꓲ ꓪꓽ ꓕꓲ ꓞꓲ ꓕꓲ ꓑ ꓫꓱ ꓖꓶ ꓦ-ꓡꓱ-ꓡꓴ-ꓬ꓿ ꓟꓳꓻ ꓡꓳ ꓡ ꓟ ꓢꓲ ꓢ ꓗꓪ ꓡ ꓟ ꓢꓲ ꓠꓯ ꓠꓯ ꓟꓶ ꓗꓷ ꓡ ꓟ ꓢꓲ ꓧꓪ ꓚꓵ ꓐꓲ ꓞꓳ ꓢꓲ ꓬꓲ ꓢꓲ ꓪꓽ ꓗꓴ ꓬꓰ ꓠꓬꓲ ꓬꓲ ꓙꓵ ꓔꓯ ꓮ ꓟ ꓟꓲ ꓢꓲ ꓟ ꓐ ꓡ꓿ꓟꓴ ꓗꓪ ꓟꓲ ꓠꓯ ꓮꓽ ꓙꓵ ꓠꓬ ꓡꓳ ꓬꓲ ꓦꓬꓼ ꓠꓬꓲ ꓠꓶ ꓡꓳ꓿ ꓥꓪ ꓐꓯ ꓘꓶ ꓠꓬ ꓮ ꓕꓯ ꓟꓲ ꓟ ꓡꓳ ꓬꓲ ꓢꓲ ꓒ ꓬꓰ-ꓢꓴ ꓡꓰ ꓐꓯ ꓡꓳ꓿ ꓥꓪ ꓡ ꓟ ꓟꓲ ꓕꓯ ꓗꓪ ꓠꓬ ꓢꓷꓸ ꓡꓰ ꓓꓴ ꓮ ꓟꓬ ꓓꓳ ꓡ ꓥꓳ ꓐꓯ ꓡꓳ꓿ ꓟꓳꓻ ꓡꓳ ꓡ ꓟ ꓢꓲ ꓢ ꓗꓪ ꓡ ꓟ ꓢꓲ ꓠꓯ ꓠꓯ ꓟꓶ ꓗꓷ ꓡ ꓟ ꓢꓲ ꓧꓪ ꓚꓵ ꓐꓲ ꓞꓳ ꓢꓲ ꓬꓲ ꓢꓲ ꓪꓽ ꓗꓴ ꓬꓰ ꓠꓬꓲ ꓬꓲ ꓙꓵ ꓔꓯ ꓮ ꓟ ꓟꓲ ꓢꓲ ꓟ ꓐ ꓡ꓿ ꓬꓰ-ꓢꓴ ꓠꓬꓲ ꓣꓳ ꓐꓱ ꓶ ꓙ ꓖꓴ ꓥ ꓡꓳ꓿ ꓪꓴꓽ ꓗꓪ ꓦꓲ ꓗꓪ ꓙꓳ ꓢ ꓗ ꓙ ꓡꓳ꓿ ꓒꓴ ꓡꓳ ꓡꓰ ꓫꓬꓹ ꓔ ꓟ ꓬꓲ ꓥꓳ꓿ ꓙꓳ ꓢ ꓗ ꓙ ꓟ ꓒꓴ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ꓠꓬꓲ ꓠꓯꓸ ꓞꓳ ꓟ ꓗꓪ ꓣꓳ ꓐꓴ ꓢꓯꓼ ꓔꓬ ꓕꓯ ꓪꓴ-ꓢ ꓠꓲ ꓡꓱ ꓔꓯ ꓣꓳ ꓐꓴ ꓧꓪ ꓪꓯ꓾ ꓚꓵ ꓛꓰ ꓠꓲ ꓡꓱ ꓔꓯ ꓣꓳ ꓐꓴ ꓡꓳ ꓗꓷ ꓢꓲ ꓪꓴ-ꓢ ꓠꓲ ꓡꓱ ꓠꓯ ꓗꓪ ꓣꓳ ꓢꓯꓼ ꓔꓬ ꓪꓯ꓿ ꓪꓴꓽ ꓗꓪ ꓦꓲ ꓠꓬ ꓙꓳ ꓢ ꓗ ꓙ ꓡꓳ꓿ ꓒꓴ ꓡꓳ ꓡꓰ ꓫꓬꓹ ꓔ ꓟ ꓦꓲ ꓥꓳ꓿ ꓙꓳ ꓢ ꓗ ꓙ ꓟ ꓒꓴ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓪꓴꓽ ꓗꓪ ꓦꓲ ꓠꓬ ꓙꓳ ꓢ ꓗ ꓙ ꓡꓳ꓿ ꓒꓴ ꓡꓳ ꓡꓰ ꓫꓬꓹ ꓔ ꓟ ꓦꓲ ꓥꓳ꓿ ꓙꓳ ꓢ ꓗ ꓙ ꓟ ꓒꓴ ꓡꓳ ꓦꓲ ꓖꓳ ꓟ ꓬꓰ-ꓢꓴ ꓔꓯ ꓕꓲ ꓗꓪ ꓪꓴ-ꓢ ꓬꓲ ꓔꓬ ꓠꓬꓲ ꓓꓽ ꓫꓸ ꓓꓴ ꓟꓽ ꓙꓳ꓿ ꓥꓪ ꓢꓯꓸ ꓔꓬ ꓟꓶˍ ꓡꓳ ꓫꓸ ꓟꓳ ꓢꓲ ꓒꓳꓹ ꓠꓴ ꓔꓯ ꓫꓸ ꓟꓳ꓿ ꓢ ꓘꓪ ꓕꓯ ꓡꓯꓼ ꓟ ꓦ ꓐ ꓡꓰ ꓟꓳꓻ ꓡꓳ ꓕꓯ ꓡꓯꓼ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓔꓯ ꓥꓪ ꓤꓲ ꓮꓽ ꓙꓵ ꓠꓴ ꓔꓯ ꓡꓰ ꓙꓳˍ ꓥꓳ꓿ ꓡ ꓠꓹ ꓟ ꓤꓲ ꓮꓽ ꓙꓵ ꓦ ꓡꓱ ꓐꓳ ꓔꓬ ꓥꓳ꓿ ꓪꓴ-ꓢ ꓣꓱꓽ ꓛꓰ ꓠꓴ ꓠꓲꓹ ꓔꓯ ꓫꓸ ꓟꓳˍ ꓡꓳ꓿ ꓡꓱꓸ ꓠꓬꓲ ꓢ ꓖꓶ ꓮ ꓕꓯ ꓥ ꓟꓲ ꓟꓽ ꓑ ꓕꓲ ꓗꓪ ꓪꓴ-ꓢ ꓬꓲ ꓔꓬ ꓠꓬꓲ ꓙꓽ ꓫꓸ ꓓꓴ ꓟꓽ ꓙꓳ꓿ ꓥꓪ ꓢꓯꓸ ꓔꓬ ꓟꓶˍ ꓡꓳ ꓫꓸ ꓟꓳ ꓢꓲ ꓒꓳꓹ ꓠꓴ ꓔꓯ ꓫꓸ ꓟꓳ꓿